ꓢꓯꓸ ꓞꓹ ꓟ ꓪꓴ-ꓢ ꓟꓸ ꓟꓲ ꓠ ꓠꓹ ꓖꓴ ꓗꓪ ꓐꓰ ꓧꓪꓸ ꓧꓪ ꓐꓰ ꓐꓯ ꓢꓲ ꓒꓴ ꓗ ꓬꓲ ꓩꓴ ꓡ ꓡꓳ꓿ ꓣꓳ ꓪꓴ-ꓢ ꓐꓯ ꓘꓶ ꓠ ꓠꓬꓲ ꓒꓳꓹ ꓖꓶˍ ꓟ ꓔꓯ ꓢꓳ ꓣꓴ ꓓꓴ ꓬꓲ ꓡꓯ ꓕꓲ ꓟꓴ ꓝꓴꓲ ꓔꓯ ꓟꓳꓸ ꓮ ꓡꓲ ꓬꓰ ꓠꓯꓹ ꓟ ꓐꓰ ꓞꓳ ꓙꓳˍ ꓟ꓿ ꓬꓰ-ꓢꓴ ꓙꓲ-ꓢꓴ ꓔꓯ ꓙꓲˍ ꓟ ꓠꓬ ꓟꓽ ꓠ ꓟꓽ ꓒꓬꓽ ꓠꓹ ꓟ ꓐꓰ ꓶ ꓙꓲˍ ꓡ꓿ ꓟꓽ ꓠ ꓟꓽ ꓒꓬꓽ ꓠꓹ ꓟ ꓐꓰ ꓶ ꓙꓲˍ ꓡꓳ ꓟꓽ ꓥ꓿ ꓟꓽ ꓥ ꓠꓬ ꓮꓸ ꓫꓵ ꓐꓴ ꓓꓴ ꓬꓲ ꓔꓯ ꓙꓲˍ ꓡꓳ꓿ ꓧꓶꓸ ꓕꓯ ꓠꓬ ꓠꓲꓽ ꓚꓳ ꓑꓸ ꓬꓰ ꓔꓬ ꓢꓲ ꓝꓴꓲ ꓠꓯꓸꓼ ꓗꓪ ꓫꓵꓻ ꓞꓹ ꓡꓳ꓿ ꓮ ꓟꓶ ꓠꓬ ꓬꓰ-ꓢꓴ ꓣꓳ ꓐꓰ ꓶ ꓫꓵꓻˍ ꓟ ꓶꓼ ꓥꓳꓽ ꓫꓱꓹ ꓥꓳꓽ ꓑ ꓙꓽ ꓢꓲ ꓬꓲ ꓣꓳ ꓚꓴꓸ ꓢꓴ ꓒꓽ ꓥ ꓢꓲ ꓠꓬꓲ ꓣꓳ ꓔꓯ ꓕꓲ ꓞꓲꓼ ꓕꓲ ꓑ ꓢꓯꓼ ꓟꓬ ꓝꓸ ꓖꓶ ꓢꓴ ꓥ ꓠꓬꓲ ꓬꓲ ꓔꓯ ꓙꓲˍ ꓡꓳ꓿ ꓣꓳ-ꓟ ꯊꓳꓼ ꓶ 3 ꓕꓱ 9 ꓝꓲ꓾ ꓬꓲ-ꓩꓴ-ꓢꓴ ꯊꓳꓼ ꓶ 2 ꓕꓱ 1 ꓝꓲ ꓗꓪ ꓐꓰ 6 ꓝꓲ ꓗꓪ ꓛꓲ꓾ ꓝꓲ ꓓꓴ ꯊꓳꓼ ꓶ 16 ꓕꓱ 31 ꓝꓲ꓿ ꓣꓳ ꓠꓲꓹ ꓟ ꓗꓪ ꓔꓬ ꓟ ꓝꓴꓲ ꓠꓬ ꓞꓲꓽ ꓗꓷ ꓠ ꓗꓹ ꓡ꓿ ꓞꓲꓽ ꓗꓷ ꓠ ꓗꓹ ꓡꓳ꓿ ꓝꓴꓲ ꓠꓬ ꓮꓸ ꓫꓵ ꓡꓰ ꓞꓲꓽ ꓦ ꓐ ꓡ ꓡꓳ꓿ ꓬꓰ-ꓢꓴ ꓬꓲ ꓫꓵꓽ ꓡꓰ ꓞꓲꓽ ꓦ ꓐ ꓡ ꓡꓳ꓿ ꓣꓳ ꓠꓲꓹ ꓟ ꓗꓪ ꓮꓸ ꓫꓵ ꓝꓴꓲ ꓔꓯꓹ ꓡꓳ꓿ ꓮ ꓓꓯ ꓝꓴꓲ ꓗꓪ ꓐꓰ ꓣꓳ ꓢꓯꓼ ꓐꓽ ꓢꓲ ꓚꓲ ꓛꓬ ꓗꓪ ꓐꓰ ꓬꓰˍ ꓟ ꓝꓴꓲ ꓬꓲ ꓫꓵꓽ ꓬꓲ ꓙꓲꓽ ꓔꓯꓹ ꓡꓳ꓿ ꓖꓳ ꓡꓱ ꓠꓬ ꓮ ꓡꓲ ꓐꓰ ꓬꓰ ꓠ ꓗꓹ ꓡꓳ꓿ ꓝꓴꓲ ꓔꓯ ꓣꓱꓽ ꓠꓬ ꓬꓰ-ꓢꓴ ꓬꓲ ꓫꓵꓽ ꓣꓳ ꓐꓰ ꓶ ꓧꓳꓸ ꓡꓰˍ ꓟ ꓗꓪ ꓡꓯꓼ ꓙꓱ ꓗꓷ ꓠ ꓗꓹ ꓡꓳ꓿ 1 ꓬꓳ-ꓦ ꯊꓳꓼ ꓶ 1 ꓕꓱ 7 ꓝꓲ ꓗꓪ ꓐꓰ 9 ꓝꓲ ꓗꓪ ꓛꓲ꓿ ꓬꓰ-ꓢꓴ ꓟꓽ ꓬꓯꓼ ꓡꓰ ꓕ ꓑꓳ ꓙꓲ-ꓢꓴ ꓐꓴ ꓮ ꓡꓲ ꓐꓰ ꓞꓳ ꓙꓳ ꓠꓯꓹ ꓡꓳ꓿ ꓧꓪꓸ ꓛꓲ ꓐꓰ ꓞꓳ ꓢꓲꓽ ꓬꓰ ꓢꓲ ꓬꓲ ꓐꓯ ꓘꓶꓽ ꓔꓯ ꓠ ꓡꓳꓹ ꓢꓲ ꓠꓬꓲ ꓬꓲ ꓔꓯ ꓣꓱꓽ ꓙ ꓔꓬ ꓠꓯꓹ ꓡꓳ꓿ 1 ꓒꓲ-ꓕꓱ ꓕꓳ ꓶ 5 ꓕꓱ 8 ꓝꓲ꓾ ꓣꓳ-ꓟ ꓕꓳ ꓶ 13 ꓕꓱ 11 ꓝꓲ ꓗꓪ ꓐꓰ 14 ꓝꓲ ꓗꓪ ꓛꓲ꓾ ꓬꓲ-ꓩꓴ-ꓢꓴ ꓕꓳ ꓶ 4 ꓕꓱ 1 ꓝꓲ ꓗꓪ ꓐꓰ 3 ꓝꓲ ꓗꓪ ꓛꓲ꓿ ꓦ ꓡꓱ ꓐꓳ ꓐꓴˍ ꓡꓰ ꓣꓱꓽ ꓙ ꓔꓬ ꓟ ꓙꓲ-ꓢꓴ ꓐꓴ ꓠꓬ ꓮꓸ ꓫꓵ ꓓꓻ ꓟꓶˍ ꓡꓳ꓿ ꓡꓯꓼ ꓫꓴ ꓓꓻ ꓟꓶˍ ꓡꓳ꓿ 1 ꓘꓳ-ꓡꓲ-ꓕꓴ ꓕꓳ ꓶ 3 ꓕꓱ 12 ꓝꓲ ꓗꓪ ꓐꓰ 15 ꓝꓲ ꓗꓪ ꓛꓲ꓿ ꓡꓲ-ꓢꓴ ꓕꓳ ꓶ꓿ ꓢꓲꓽ ꓫꓬ ꓕꓳ ꓶ ꓠꓬ ꓮꓸ ꓫꓵ ꓕꓳ ꓶ ꓥ ꓡꓳ꓿ ꓢꓲꓽ ꓫꓬ ꓕꓳ ꓶ ꓠꓬ ꓪꓴ-ꓢ ꓡꓰ ꓣꓳ ꓟꓲ ꓠꓯ ꓞꓳ ꓤ ꓔꓯ ꓐꓯ ꓩꓴ ꓡꓰˍ ꓟ ꓐꓯ ꓘꓶꓽ ꓕꓳ ꓶ ꓗꓪ ꓐꓳ ꓔ ꓟ ꓥ ꓡꓳ꓿ ꓢꓲꓽ ꓫꓬ ꓕꓳ ꓶ ꓠꓬ ꓟꓴꓽ ꓗꓪ ꓗꓪ ꓐꓰ ꓕꓲ ꓩꓴ ꓡꓰˍ ꓟ ꓥ ꓡ꓿ ꓟꓴꓽ ꓗꓪ ꓗꓪ ꓐꓰ ꓕꓲ ꓩꓴ ꓡꓰˍ ꓟ ꓟꓽ ꓥ꓿ ꓪꓴ-ꓢ ꓡꓰ ꓬꓲ ꓔꓯ ꓙꓲˍ ꓟ ꓞꓳ ꓤ ꓔꓯ ꓢꓯꓼ ꓧꓳꓽ ꓖꓶ ꓢꓲ ꓬꓲ ꓪꓽ ꓕꓳ ꓶ ꓗꓪ ꓐꓳ ꓔ ꓟ ꓥ ꓡꓳ꓿ 2 ꓕꓲ-ꓟꓳ-ꓕꓲ-ꓪꓴ ꓕꓳ ꓶ 3 ꓕꓱ 16 ꓝꓲ꓿ ꓮꓸ ꓫꓵ ꓞꓳ ꓤ ꓡꓰ ꓐꓳ ꓔ ꓡꓳ꓿ ꓮꓽ ꓠꓱ ꓟ ꓪꓴ-ꓢ ꓔꓯ ꓙꓲˍ ꓟ ꓢꓲꓽ ꓫꓬ ꓢꓴ ꓡꓰ ꓐꓳ ꓔ ꓡꓳ꓿ ꓢꓲꓽ ꓫꓬ ꓕꓳ ꓶ ꓠꓬ ꓮꓸ ꓫꓵ ꓥꓳꓽ ꓡꓰ ꓐꓳ ꓔ ꓡꓳ꓿ ꓬꓲ ꓪꓴꓸ ꓕꓯ ꓢꓲꓽ ꓫꓬ ꓕꓳ ꓶ ꓠꓬ ꓣꓳꓽ ꓔ ꓥꓪꓽ ꓐꓰ ꓦꓲ ꓡꓲ ꓥꓳꓽ ꓡꓰ ꓐꓳ ꓔ ꓡꓳ꓿ ꓮ ꓟꓶ ꓠꓬ ꓢꓲꓽ ꓫꓬ ꓕꓳ ꓶ ꓮꓽ ꓟꓬꓹ ꓥꓳꓽ ꓡꓶꓸ ꓔ ꓥꓳꓽ ꓪ꓿ ꓮ ꓟꓶ ꓢꓲꓽ ꓫꓬ ꓕꓳ ꓶ ꓞꓳ ꓫꓵꓽ ꓞꓳ ꓙꓲꓽ ꓥꓳꓽ ꓮꓽ ꓟꓬꓹ ꓡꓶꓸ ꓔ ꓡꓳ꓿ ꓢꓲꓽ ꓫꓬ ꓕꓳ ꓶ ꓕꓲ ꓑꓶꓽ ꓓꓽ ꓟ ꓗꓪ ꓮꓸ ꓟꓬꓹ ꓑꓶꓽ ꓛꓲ ꓙꓳˍ ꓡꓳ꓿ ꓬꓰ-ꓢꓴ ꓟꓽ ꓬꓯꓼ ꓡꓰ ꓕꓯ ꓡꓰ ꓐꓳ ꓔ ꓟ ꓕꓳ ꓶ ꓑꓶꓽ ꓠꓬ 39 ꓑꓶꓽ ꓙꓳˍ ꓡꓳ꓿ ꓖꓳ ꓟ ꓔꓯ ꓠꓬ ꓘꓶꓽ ꓫꓵꓽ ꓕꓳ ꓶ ꓐꓰ ꓐꓯˍ ꓡꓳ꓿ ꓬꓰ-ꓢꓴ ꓬꓯꓼ ꓡꓰ ꓗꓸ ꓠꓯꓸ ꓐꓳ ꓔ ꓟ ꓕꓳ ꓶ ꓑꓶꓽ ꓠꓬ 27 ꓑꓶꓽ ꓙꓳˍ ꓡꓳ꓿ ꓕꓲ ꓟ ꓔꓯ ꓠꓬ ꓘꓶꓽ ꓫꓵꓽ ꓕꓳ ꓶ ꓫꓵꓽ ꓐꓯˍ ꓡꓳ꓿ ꓬꓲ ꓐꓲꓽˍ ꓐꓰ ꓬꓲ ꓫꓵꓽ ꓮꓽ ꓙꓵ ꓠꓬ 66 ꓑꓶꓽ ꓙꓳˍ ꓡꓳ꓿ ꓣꓳ ꓡꓲ ꓢꓴ ꓕꓳ ꓶ ꓟꓴꓽ ꓗꓪ ꓗꓪ ꓓꓴˍ ꓐꓰ ꓟꓽ ꓲ ꓟꓲ ꓕꓳ ꓶ ꓠꓬ ꓢꓲꓽ ꓫꓬ ꓕꓳ ꓶ ꓥ ꓡ꓿ ꓖꓳ ꓟ ꓠꓬ ꓢꓲꓽ ꓫꓬ ꓕꓳ ꓶ ꓟꓽ ꓥ꓿ ꓡꓲ ꓢꓴ ꓟꓴꓽ ꓗꓪ ꓗꓪ ꓓꓴ ꓐꓰ ꓟꓽ ꓲ ꓟꓲ ꓕꓳ ꓶ ꓠꓬ ꓕꓳ ꓶ ꓟꓸ ꓒ ꓐꓴ ꓕꓲ ꓡꓲ ꓖꓪ ꓙꓱ ꓢꓲ ꓐꓳ ꓔ ꓟ ꓥ ꓡꓳ꓿ ꓢꓲꓽ ꓫꓬ ꓕꓳ ꓶ ꓗꓪ ꓛ ꓖꓴ ꓙꓳˍ ꓡ꓿ ꓬꓲ ꓚꓱꓹ ꓗꓪ ꓠꓬ ꓛ ꓖꓴ ꓟꓽ ꓙꓳ꓿ ꓟꓬꓽˍ ꓟꓲ ꓟꓬꓽ ꓡꓰ ꓟꓽ ꓓ꓾ ꓠꓲꓸˍ ꓟꓲ ꓠꓲꓸ ꓡꓰ ꓟꓽ ꓓ꓿ ꓫꓸ ꓟꓳˍ ꓟ ꓣꓳ ꓐꓲ ꓶ ꓪꓴ-ꓢ ꓕꓲ ꓘꓶꓽ ꓛꓲ ꓙꓲˍ ꓟ ꓬꓰ ꓠꓬ ꓣꓳ ꓬꓲ ꓔꓯ ꓫꓸ ꓟꓳ ꓠ ꓗꓹ ꓡ꓿ ꓣꓳ ꓠꓬ ꓪꓴ-ꓢ ꓔꓯ ꓫꓸ ꓟꓳ ꓠ ꓗꓹ ꓡꓳ꓿ ꓮꓸ ꓫꓵ ꓐꓴ ꓓꓴ ꓪꓴ-ꓢ ꓔꓯ ꓫꓸ ꓟꓳ ꓠ ꓗꓹ ꓡꓳ꓿ ꓣꓳ ꓔꓯ ꓪꓴ-ꓢ ꓡꓰ ꓜꓽ ꓓꓴ ꓓꓳ ꓓꓴ ꓖꓪꓽ ꓓꓴ ꓮꓸ ꓫꓵ ꓐꓰ ꓮꓸ ꓫꓵ ꓖꓶˍ ꓠꓬꓲ ꓬꓲ ꓔꓯ ꓫꓸ ꓟꓳ ꓠ ꓗꓹ ꓡꓳ꓿ ꓪꓴ-ꓢ ꓣꓳ ꓐꓲ ꓶ ꓬꓰˍ ꓟ ꓠꓱꓸ ꓐꓯꓼ ꓙꓳˍ ꓢꓯꓼ ꓡ꓿ ꓮꓽ ꓟꓬꓹ ꓙꓳˍ ꓢꓯꓼ ꓡꓳ꓿ ꓣꓳ ꓐꓲ ꓶ ꓬꓲ ꓮ ꓐꓲ ꓬꓰ-ꓢꓴ ꓙꓲ-ꓢꓴ ꓔꓯ ꓬꓲ ꓖꓶˍ ꓡꓳ꓿ ꓣꓳ ꓝꓴꓲ ꓠꓽ ꓬꓲ ꓞꓲꓽ ꓗꓹ ꓡꓳ꓿ ꓣꓳ ꓔꓯ ꓠꓬ ꓬꓲ ꓤ ꓠꓱ ꓒꓲꓼ ꓡ ꓝꓲˍ ꓡꓳ꓿ ꓬꓲ ꓦꓲ ꓗꓪ ꓣꓳ ꓔꓬ ꓖꓴ ꓫꓸ ꓖꓶˍ ꓡꓳ꓿ ꓖꓳ ꓡꓱ ꓠꓬꓲ ꓣꓳ ꓠꓽ ꓪꓴ-ꓢ ꓔꓯ ꓮꓽ ꓘꓶꓸ ꓐꓰ ꓮꓽ ꓘꓶꓸ ꓫꓸ ꓟꓳ ꓠ ꓗꓹ ꓡꓳ꓿ ꓬꓰ-ꓢꓴ ꓔꓯ ꓙꓲˍ ꓟ ꓡꓲ ꓢꓴ ꓠꓬ ꓕꓳ ꓶ ꓟꓸ ꓒ ꓐꓴ ꓔꓯ ꓫꓸ ꓟꓳ ꓠ ꓗꓹ ꓡ꓿ ꓕꓳ ꓶ ꓟꓸ ꓒ ꓐꓴ ꓔꓯ ꓮꓽ ꓘꓶꓸ ꓫꓸ ꓟꓳ ꓠ ꓗꓹ ꓡꓳ꓿ ꓮꓸ ꓫꓵ ꓐꓴ ꓓꓴ ꓕꓳ ꓶ ꓟꓸ ꓒ ꓐꓴ ꓔꓯ ꓫꓸ ꓟꓳ ꓠ ꓗꓹ ꓡꓳ꓿ ꓕꓳ ꓶ ꓟꓸ ꓒ ꓐꓴ ꓠꓬ ꓪꓴ-ꓢ ꓠꓲꓹ ꓡꓶꓽ ꓔꓯ ꓛꓳ ꓢꓲ ꓮꓽ ꓘꓶꓸ ꓶˍ ꓟ ꓟꓴꓽ ꓗꓪ ꓐꓰ ꓡꓻ ꓢꓲ ꓚꓲ ꓛꓬ ꓮꓽ ꓐꓽ ꓮꓽ ꓟ ꓬꓲꓼ ꓤ ꓠꓬꓲ ꓤ ꓐꓴ ꓐꓰ ꓧꓹ ꓗꓷ ꓢꓲ ꓠꓬꓲ ꓒꓴ ꓮꓽ ꓟꓬꓹ ꓣꓱꓽ ꓗꓷ ꓢꓲ ꓖꓶ ꓧꓶ ꓶ ꓡꓰ ꓡꓲ ꓢꓴ ꓟꓴꓽ ꓗꓪ ꓛꓲ ꓡ ꓢꓲ ꓢꓲꓽ ꓫꓬ ꓕꓳ ꓶ ꓟꓸ ꓖꓶ ꓡ ꓡꓳ꓿ ꓖꓳ ꓡꓱ ꓠꓬꓲ ꓕꓳ ꓶ ꓟꓸ ꓒ ꓐꓴ ꓔꓯ ꓟꓲ ꓮꓽ ꓘꓶꓸ ꓫꓸ ꓟꓳ ꓠ ꓗꓹ ꓡꓳ꓿ ꓕꓳ ꓶ ꓟꓸ ꓒ ꓐꓴ ꓠꓬ ꓡꓲ ꓢꓴ ꓐꓲ ꓶ ꓬꓲꓻ ꓗꓸ ꓬꓲ ꓖꓶ ꓙ ꓖꓴ ꓠꓲꓸ ꓐꓯ ꓙꓳˍ ꓢꓯꓼ ꓡ ꓙꓳˍ ꓢꓯꓼ ꓡꓳ꓿ ꓡꓲ ꓢꓴ ꓐꓲ ꓶ ꓠꓲꓽ ꓔꓯ ꓧꓪꓸ ꓡꓰ ꓝꓲˍ ꓟ ꓚꓱꓹ ꓟꓸ ꓖꓶ ꓡ ꓡꓳ꓿ ꓠꓯꓸ ꓞꓲꓼ ꓟꓲꓽ ꓔꓯ ꓪꓴꓻ ꓖꓶ ꓡ ꓡꓳ꓿ ꓮꓽ ꓠꓱ ꓮꓽ ꓒꓵꓽ ꓮ ꓑ ꓟꓽ ꓙꓳˍ ꓟ ꓡꓲ ꓢꓴ ꓕꓳ ꓶ ꓫꓵꓽ ꓬꓰ ꓖꓶˍ ꓡꓳ꓿ ꓢꓲ ꓠꓬꓲ ꓟꓲꓽ ꓟꓸ ꓖꓶ ꓡ ꓡꓳ꓿ ꓖꓳ ꓡꓱ ꓠꓬꓲ ꓕꓳ ꓶ ꓟꓸ ꓒ ꓐꓴ ꓔꓯ ꓮꓽ ꓘꓶꓸ ꓫꓸ ꓟꓳ ꓠ ꓗꓹ ꓡꓳ꓿ ꓪꓴ-ꓢ ꓐꓰ ꓕꓳ ꓶ ꓟꓸ ꓒ ꓐꓴ ꓔꓯ ꓮ ꓡꓲ ꓐꓰ ꓫꓸ ꓟꓳ ꓠ ꓗꓹ ꓡꓳ꓿ ꓕꓳ ꓶ ꓟꓸ ꓒ ꓐꓴ ꓡꓰ ꓐꓰ ꓣꓳꓽ ꓟꓲ ꓪꓴ-ꓢ ꓟꓬꓱꓽ ꓬꓰ ꓢꓲ ꓕꓲ ꓟꓴꓽ ꓕꓲ ꓟꓴꓽ ꓢꓴ ꓔꓯ ꓪꓴ-ꓢ ꓟꓸ ꓟꓲ ꓮꓽ ꓟꓬꓹ ꓐꓯ ꓟꓸ ꓖꓶˍ ꓠꓬ ꓪꓴ-ꓢ ꓐꓰ ꓕꓳ ꓶ ꓟꓸ ꓒ ꓐꓴ ꓔꓯ ꓫꓸ ꓟꓳˍ ꓟ ꓪꓴꓸ ꓙꓴꓽ ꓥ ꓡꓳ꓿ ꓮꓽ ꓙꓵ ꓢꓴ ꓔꓯ ꓮꓽ ꓘꓶꓸ ꓫꓸ ꓟꓳ꓿